ᖁᕕᐊᓇᓱᐊᖅᓯᒪᖃᑦᑕᕋᕙᑦᑕ. ᑭᐱᖓᔭᐅᑎ ᑕᑯᒃᓴᐅᔪᓐᓇᖅᓯᖕᒥᔪᑦ, ᐅᕙᖓ ᐅᓕᐱᑲ. ᐅᓐᓄᒃ ᑕᑯᒃᓴᐅᑎᔅᓯᓂᐊᖅᐳᒍᑦ ᑲᖏᖅᖠᓂᕐᒥᑦ ᐊᒻᒪ ᓇᐅᔮᓂᑦ. ᑖᒃᑯᐊ ᐃᒡᓗᓕᖕᒥᐅᑦ ᑕᑯᓐᓇᒐᒃᓴᓕᕆᔨᖏᑦ ᓇᐅᔮᑦ ᓄᙵᐅᔪᓐᓇᖅᓯᓚᐅᖅᓯᒪᓐᓂᕐᒥᖕᒪᑕ. ᑖᒃᑯᐊᓕ ᓇᐅᔮᕐᒥᐅᑦ ᐃᓚᒥᖕᓄᑦ ᑕᕝᕙᐅᕗᑏᖃᑦᑕᕐᓂᐊᕐᒪᑕ, ᖃᐅᔨᒪᓂᐊᖅᐳᓯ ᑕᕝᕙᐅᕗᑏᖅᑕᐅᓂᐊᕐᒪᖔᑦᓯ ᖃᐅᔨᓴᕆᐊᖃᕐᓂᐊᕋᔅᓯ ᑭᐱᖓᔭᐅᑎᓂᒃ ᑕᑯᕋᓐᓈᓪᓚᕆᒃᓴᕆᐊᖃᕐᓂᐊᕋᔅᓯ. ᑖᒃᑯᐊ ᓇᐅᔮᕐᒥᐅᑦ ᓯᕗᓪᓘᑎᓚᐅᕐᓂᐊᕋᑦᑎᒍ ᑕᕝᕙᐅᕗᑏᖅᑐᑦ. ᑕᕝᕙᐅᕗᑏᕈᒪᓪᓗᖓ ᑕᐃᒪ ᐃᒡᓗᓕᖕᒧᑦ ᓯᕗᓪᓕᕐᒥᒃ ᐊᒃᑲᒃᑯᒃᑲ ᐊᒋᐊᒃᑯᑦ. ᑕᒪᕐᒥᒃ ᐃᒡᓗᒥᐅᑕᕇᓗᒃᑖᑦ ᐊᒻᒪ ᐊᑦᑕᑯᓗᒃᑯᒃᑲ ᑐᑎᒃᑐᒃᑯᑦ ᐃᒡᓗᒥᐅᑕᕇᓗᒃᑖᑦᑎᐊᑦ ᐊᑦᑕᕐᓚᑯᓗᒐᓗ ᓯᒥᒐᑯᓗᒃ. ᓴᑭᐊᓗᒃᑯᒃᑲᓗ, ᓴᑭᒃᑯᒃᑲ ᑕᒪᕐᒥᑦᑎᐊᑦ ᐊᒻᒪ ᐊᒃᑲᕈᓗᒃᑯᒃᑲ ᑖᔅᓱᒪ ᐊᖑᑎᖃᑎᒪ ᐊᑖᑕᒃᑯᖏᑦ ᐃᔨᕋᒃᑯᑦ. ᐊᒻᒪᓗ ᐃᓪᓗᒃᑲ, ᐃᓪᓗᒐᓇᒃᑲ ᑕᒪᕐᒥᑦᑎᐊᖅ. ᐊᒻᒪᓗ ᐃᓐᓃᑯᓗᖕᒪᑦ ᐊᖓᔪᖅᑳᑯᓗᖏᑦ ᓕᓴᒃᑯᑦ, ᒍᐊᑕᒃᑯᑦ ᐊᒃᓱᕐᔪᐊᒻᒪᕆᐊᓗᒃ ᖁᔭᓐᓇᒦᒃ, ᑕᒡᕙᐅᕗᑎᕐᔪᐊᕌᓗᒃ, ᑕᒡᕙ ᐃᓐᓃᑯᓗᒐ ᑕᑯᒃᓴᐅᕗᖅ, ᑕᑯᔭᐅᓛᕐᒪᑦ ᖁᕕᐊᓇᖅ. ᐊᒻᒪ ᐊᑦᑕᒃᑯᒃᑲ ᓴᓂᕋᔭᖕᒦᑦᑐᑦ ᑕᒪᕐᒥᑦᑎᐊᖅ ᐸᖑᒃᑯᓗᒃᑖᑦᑎᐊᖅ, ᐊᓂᒐᓇᒃᑲ ᐃᓪᓗᒐᓇᒃᑲᓗᒃᑖᖅ. ᐊᒻᒪ ᓴᓪᓕᒧᑦ ᐊᕐᓇᖃᑎᒃᑯᒃᑲ. ᐊᒻᒪ ᔮᓂ ᓂᖏᐅᖓᒃᑯᓗᒃᑖᖅ, Doreen ᑐᓵᓐᓂᕈᕕᑦ, ᔮᓱᐊᑯᓗᒃᓗ ᑕᒡᕙᐅᕗᑎᕐᔪᐊᖅᑖᓗᒋᕙᓯ, ᓴᓪᓕᕐᒥᐅᓗᒃᑖᑦᑎᐊᑦ. ᐊᒻᒪ ᐃᓄᒃᔪᐊᕐᒧᑦ, ᐃᓄᒃᔪᐊᕐᒥᐅᓄᑦ ᐊᕐᓇᖃᑎᒐᐃᓐᓇᖅ ᑕᐃᑲᓂ ᑕᐅᑐᒍᒫᕐᒪᑦ ᖁᕕᐊᓇᖅ, ᐊᕐᓇᖃᑎ ᑐᓵᓐᓂᕈᕕᑦ ᑭᑎ ᑐᓵᓂᐊᕋᕕᑦ ᑕᐅᑐᒍᒫᕋᕕᑦ, ᐊᒃᓱᒻᒪᕆᐊᓗᒃ ᑕᒡᕙᐅᕗᑏᖅᐸᒋᑦ. ᑕᒪᔅᓯ ᐅᐃᓪᓗ ᕿᑐᕐᖓᓗᒃᑖᑎᓪᓗ. ᓇᓗᓕᕈᔪᑲᓪᓚᒃᖢᖓ. ᐃᕙ ᑕᒡᕙᐅᕗᑏᕐᓂᐊᖅᐱᑦ? ᑕᒡᕙᐅᕗᑏᕐᓂᐊᖅᑕᕋ Rankin-ᒧᑦ Rita ᐊᐅᐱᓛᕐᔪᒃ. Doreen, ᓇᓗᓕᑲᓪᓚᒃᑯᒪ. ᑕᐃᒪ. ᖁᖓᑦᓯᐊᕌᓪᓚᓚᐅᕐᓗᒃ. ᑕᒡᕙᐅᕗᑏᕐᓂᐊᕋᒪ ᐃᒡᓗᓕᖕᒥᐅᓂᒡᓗ, ᑲᖏᖅᖠᓂᕐᒥᐅᓂᒡᓗ, ᐋᑎᒡᕕᒥᐅᓂᒡᓗ, ᓄᓇᓕᕈᓘᔭᕐᓂᒃ ᑕᒫᓂ ᓴᓪᓕᒥᓗ. ᑕᒡᕙᐅᕗᑏᕐᓂᐊᖅᑕᒃᑲ ᑖᒃᑯᐊᓗ ᑕᐅᑐᒃᑕᒃᑲ. ᑕᒡᕙᐅᕗᑏᕐᓗᒋᑦ. ᐊᒻᒪ ᓄᑲᕋ ᑕᒡᕙᐅᕗᑏᖅᑕᐅᔪᒪ ᖃᐅᒪᒪᕆᒃ ᑕᒡᕙᐅᕗᑏᕐᓗᒍ. ᓄᑲᒃᑲ ᑕᐃᒃᑯᐊ. ᓂᐅᕐᕈᓯᒪᔭᐃᓐᓂᒃ ᑖᒃᑯᐊ ᖁᔭᓐᓇᒦᕐᔪᐊᕐᓗᒋᑦ ᐊᒃᓱᒻᒪᕆᐊᓗᒃ. ᑭᐱᙳᐃᔭᖅᑎᑕᐅᓪᓗᑕᓗ, ᑭᐱᙳᐃᔭᖅᖢᑎᒡᓗ, ᐃᕿᐊᙳᐃᖅᓯᖅᖢᑕᓗ. ᐊᓕᐊᓇᐃᕌᓘᔨᓯ. ᑖᒃᑯᐊ ᐊᔾᔨᓕᐅᕆᔨᒋᔮᒃᑲ. ᑕᒡᕙᐅᕗᑏᕐᔪᐊᖅᑖᓗᒋᕚᒃᑲ ᐊᒃᓱᒻᒪᕆᐊᓗᒃ. ᑕᐃᒃᑯᐊᓗ ᑎᑭᓯᒪᔪᐊᓗᐃᑦ ᑕᒡᕙᐅᕗᑏᕐᓗᒋᑦ ᖁᔭᓐᓇᒦᕐᓗᒋᓪᓗ. ᒧᒥᖅᑐᐊᓐᓂᐅᓚᐅᖅᑐᓪᓗ ᑕᐃᒃᑯᐊ ᐊᓕᐊᓇᐃᒋᑦᑎᐊᕐᓗᒋᑦ ᒧᒥᖅᑐᐊᓐᓂᐅᓚᐅᖅᑐᑦ. ᒧᒥᓱᐃᑦᑑᓕᕋᓐᓄᓪᓕ ᐅᐃᒐᓗ ᐃᓐᓇᐅᓗᐊᓕᕐᒥᑯᑦᑎᒃ. ᐊᐃᕈᓪᓗ ᑕᐃᒪ ᑕᒡᕙᐅᕗᑏᖅᑖᓗᒋᓪᓗᒍ. ᐊᒃᓱᐊᓗᒃ ᓄᑲᐅᖓᑯᓗᒃᑯᒃᑲᓗ ᐋᑎᒡᕕᒦᑦᑐᑦ. ᐊᓂᒃᑯᒃᑲᓗ ᑕᐃᒃᑯᐊ ᑲᖏᖅᖠᓂᕐᒦᑦᑐᑦ ᑕᑎᒃᑯᑦ ᐅᑯᐊᒃᑯᒃᑲ. ᐊᕐᓇᖃᑎᒃᑯᒃᑲᓗ ᑕᐃᒪ ᐊᕐᕕᐊᓃᑦᑐᑦ ᑕᒡᕙᐅᕗᑏᕐᔪᐊᖅᑕᒃᑲ ᐊᒡᒐᑖᒃᑯᑦ. ᐊᕐᓇᖃᑎᒃᑯᒃᑲᓗ ᑕᐃᒃᑯᐊ ᑐᔪᕐᒥᕕᒋᓚᐅᖅᑕᒃᑲ ᑕᒡᕙᐅᕗᑏᕐᔪᐊᖅᑖᓗᒃᑲ. ᑕᐃᒃᑯᐊ ᐊᕐᕕᐊᕐᒥ ᐅᒃᑕᕌᓂᓚᐅᙱᑦᑐᐊᓘᒐᒪ ᑕᐃᑲᓃᓐᓇᒪ. ᖁᔭᓐᓇᒦᖅᓯᒪᔮᓗᒃᑲ ᐃᑲᔪᖅᑕᐅᑦᑎᐊᖃᑦᑕᓗᐊᕋᒪ ᐱᓱᒃᑎᑕᐅᖃᑦᑕᓚᐅᙱᓪᓗᖓᓗ ᑕᐃᒃᑯᖏᑦ ᑲᑎᒪᔭᖅᑐᖅᓯᒪᑎᓪᓗᖓ ᐊᕐᕕᐊᓄᑦ. ᖁᔭᓐᓇᒦᕐᔪᐊᕌᓗᒃ ᐅᖃᑦᑎᐊᔪᙱᑦᑐᐊᓘᒐᒪ ᐃᓄᒃᑎᑐᑦ ᐅᖃᒡᒐᓕᖃᑦᑕᖅᑕᕐᓂᒃ. ᐊᕿᑦᑐᖓᓴᙱᐊᓗᒃ ᓵᕐᓚᖓ. ᐃᓕᑕᕆᔭᐅᓛᖅᑐᐊᓘᔪᖓ ᓇᓗᓇᙱᑦᑎᐊᖅᑐᖅ. ᑭᓯᐊᓂ ᐃᓐᓇᐅᓕᖅᖢᓂ, ᐃᓐᓇ ᐊᔭᒃᓯᕇᒻᒪᒡᒎᖅ ᐊᔭᖕᓂ ᐊᔪᕐᓇᕐᒪᑦ ᒪᒃᑯᒍᒪᒐᓗᐊᖅᖢᓂ. ᐅᖃᐅᓯᒃᓴᖃᕈᓐᓇᕋ ᑲᙳᓱᕈᔪᓕᕋᒪ, ᑲᙳᓱᐊᓱᕋᒪ. ᐅᖃᐅᓯᒃᓴᖃᕈᓐᓃᕋᒪ. ᑕᒡᕙᐅᕗᑏᖅᐸᒃᑲ ᓇᓂᓗᒃᑖᕌᓗᐊᖅᑐᑦ ᓄᓇᓗᒃᑖᒥ. ᑕᐃᒃᑯᐊᓗ ᕼᐋᑭᒋᐊᖅᑐᖅᓯᒪᔪᐊᓘᖅᑲᐅᔪᓚᐅᖅᑐᑦ ᑕᒡᕙᐅᕗᑏᕐᓗᒋᑦ. ᐄ, ᐅᖃᐅᓯᒃᓴᖃᕈᓐᓃᕋᓗᐊᕋᒪ ᑕᐃᒪᑲᓗᐊᖅ. ᖁᔭᓐᓇᒦᕌᓗᒃ. ᑕᐃᒪ, ᐅᕙ. ᐃᓚᐃᓐᒥᓗᖅᑑᔪᖓ ᑕᒡᕙᐅᕗᑏᕈᒪᕗᖓ ᐃᓚᓗᒃᑖᒃᑲᓐᓄᑦ. ᓇᕐᒥᐅᑕᓗᒃᑖᖅ. ᐅᕙᖓ ᕈᓴᓕ, ᑕᒡᕙᐅᕗᑏᖅᐳᖓ ᐃᓚᓐᓄᑦ ᑲᖏᖅᖠᓂᕐᒦᑦᑐᓄᑦ ᐊᒻᒪ Gjoa Haven-ᒥ. ᐊᒻᒪ ᐊᓯᖏᓐᓄᑦ ᑭᓇᒥᐊᕐᓄᑦ ᐃᓚᒋᔭᓗᒃᑖᓐᓄᑦ ᑕᒡᕙᐅᕗᑎᖅᐳᖓ. ᑕᐃᒪ. Jacqueline-ᖑᔪᖓ ᐊᕐᕕᓕᒡᔪᐊᕐᒥᐅᑦ ᑕᒡᕙᐅᕗᑎᖅᐸᒃᑲ ᑕᒪᕐᒥᒃ. Rankin-ᒧᑦ Charlotte ᐱᓚᑲᑉᓯᒃ, Jenny ᓄᑲᑉᐱᐊᖅ, ᐊᐅᐱᓛᕐᔪᒃᑯᑦ ᑕᒪᕐᒥᒃ. Baby-ᒃᑲ ᑕᒡᕙᐅᕗᑎᖅᑎᑉᐸᕋ ᐊᐅᐱᓛᕐᔪᒃᑯᓐᓄᑦ. ᑕᐃᒪᒥᐊᖅ. ᑕᒡᕙᐅᕗᑏᕈᒪᑐᐊᒧᑦᑕᐅᖅ ᑕᐃᒃᑯᐊ ᑕᑯᓚᐅᖅᓯᒪᔭᒃᑲ ᑕᒪᕐᒥᑦᑎᐊᖅ. ᐅᑯᐊᕋᓗ ᕿᓪᓚᖅ. ᐊᒻᒪ ᐃᓪᓗᑯᓗᒐ ᐅᔭᕋᓱᒃ, ᐅᓚᐃᒋᓕ ᐅᔭᕋᓱᒃ ᑕᐃᒃᑯᐊ ᐱᓗᐊᖅᑐᒋᑦ. ᐊᒻᒪ ᑕᐅᕗᖓ ᑎᑭᕋᕐᔪᐊᕐᒪᑦ ᑕᒡᕙᐅᕗᑎᕐᒥᔪᐊᓘᔪᖓ. ᑭᓇ, ᐃᓕᓴᐱᖃᐃᓐᓇᐃ ᑭᓇᑭᐊᖅ. ᐃᓕᓴᐱ, ᐄ, ᐋᒃᓱᒃ. ᑕᐃᓐᓇ ᑕᑯᓚᐅᙱᓐᓇᒃᑯ ᑕᒡᕙᐅᕗᑏᖅᑖᓗᒋᓪᓗᒍ. ᐊᒻᒪ ᐃᕐᓂᒃᑯᑦ ᑕᑯᓚᐅᔪᒪᔪᓛᓘᔪᖓ. ᐃᖃᓪᓕᔪᕐᓗ ᑕᐃᒪ ᑕᒡᕙᐅᕗᑏᕆᓪᓗᒍ. ᐊᒃᑲᖓᑕᓗᒍ. ᐊᒻᒪ ᖁᔭᓐᓇᒦᖅᑐᐊᓘᔪᖓ ᐊᒃᓱᒻᒪᕆᐊᓗᒃ ᑕᒡᕙᐅᕗᑎᖅᖢᖓ. ᖁᔭᓐᓇᒦᓪᓛᓗᖓ ᐅᕙᓐᓂᒃ ᑐᔫᑎᒋᔪᑯᓘᖅᑲᐅᒐᒪ. ᑕᐃᒃᑯᐊ ᕼᐋᑭᒋᐊᖅᑕᖅᓯᒪᓚᐅᖅᑐᑦ ᑕᒡᕗᖓ ᓇᐅᔮᓄᑦ ᑕᒪᕐᒥᑦᑎᐊᖅ ᑕᒡᕙᐅᕗᑎᖅᐸᒃᑲ ᓯᓂᒃᑎᐊᖅᑎᑕᐅᓚᐅᙱᓐᓇᒪ. ᑕᐃᒪᓗ. ᐃᒻᒪᕆᐊᓗᒃ, ᐃᒡᓗᓕᖕᒧᑦ ᓯᕗᓪᓗᓗᒋᖅᑲᐃ ᐃᒡᓗᓕᖕᒥᐅᑦ ᐃᓚᒃᑲ ᐊᕐᓇᕐᕕᒃᑯᒃᑲ ᑕᒪᕐᒥᓗᒃᑖᖅ ᐊᒻᒪ ᐊᐃᐱᓕᒃᑯᑦ ᑕᒪᕐᒥᒃ ᐊᒻᒪ ᑲᖏᖅᖠᓂᕐᒥᐅᑦ ᑕᒪᕐᒥᕈᓘᔭᖅ ᑭᙵᕐᒥᐅᓪᓗ ᐸᖕᓂᖅᑑᕐᒥᐅᓪᓗ ᐊᒻᒪ ᐃᖃᓗᖕᒥᐅᑦ ᐊᕐᕕᓕᒡᔪᐊᕐᒥᐅᓪᓗ ᑕᐃᒃᑯᐊ ᑕᒪᕐᒥᑦᑎᐊᖅ ᑕᒡᕙᐅᕗᑎᖅᑕᒃᑲ ᑕᐃᒃᑯᐊ ᖃᐅᔨᒪᔪᑦ ᐅᕙᓐᓂᒃ. ᐊᒻᒪᓗ ᑕᐃᒃᑯᐊ ᕼᐋᑭᒋᐊᖅᑐᖅᓯᐊᖅᓯᒪᔪᑦ ᓴᓪᓕᕐᒥᐅᑦ, ᐊᕐᕕᓕᒡᔪᐊᕐᒥᐅᑦ, ᐃᒡᓗᓕᖕᒥᐅᑦ. ᑕᒪᕐᒥᑦᑎᐊᖅ ᑕᒡᕙᐅᕗᑎᖅᐸᒃᑲ. ᐊᒃᓱ ᖁᔭᓐᓇᒦᒃ. ᐃᕝᕕᓪᓗᑦᑕᐅᖅ. ᑕᒡᕙᐅᕗᑏᓚᐅᕐᓚᖓᓕ, ᐃᒡᓗᓕᖕᒧᑦ, ᐊᖏᕐᕋᓗᒐ ᑕᒡᕙᐅᕗᑎᖅᐸᕋ ᐊᒃᓱᐊᓗᒃ ᓇᒡᓕᒋᕙᒌᕐᓗᒍᓗ ᐃᓚᖏᓪᓗ ᑕᒪᕐᒥᒃ. Rankin-ᒧᓪᓗ ᖁᙵᑕᐅ ᐊᓈᓇᖓ ᑕᒡᕙᐅᕗᑏᑦᑎᐊᕐᓗᒍ. ᓇᓗᓕᕋᒪ ᐅᕙᓐᓂᒃ ᖃᐅᔨᒪᔪᐃᑦ ᑕᒪᕐᒥᒃ ᑕᒡᕙᐅᕗᑎᖅᐸᒃᑲ, ᒪᖅᓴᐃᓗ ᑕᒡᕙᐅᕗᑎᖅᑎᓪᓗᒍ ᐃᓚᖏᓐᓄᑦ. ᐅᖃᕈᒪᓵᙱᒻᒪᑦ ᑲᙳᓱᖕᒪᒃᑯᖅ ᑕᒡᕙᐅᕗᑎᖅᐸᒋᑦ ᒪᖅᓴᐃᑦ. ᑕᐃᒪᓗ. ᑕᒡᕙᐅᕗᑏᕈᒪᔪᖓ ᓱᕙᓪᓕᖅᐹᕐᒥ ᐊᖄᑦᑎᐊᖅ ᐃᒡᓗᓕᖕᒦᑦᑐᖅ ᓇᒡᓕᒋᕙᒋᑦ Joanna. ᐅᑐᖅᑲᖅ ᑕᒪᕐᒥᒃ ᑕᐃᒃᑯᐊ ᑕᐃᑲᓃᑦᑐᓗᒃᑖᑦᑎᐊᖅ ᐊᒻᒪ. ᐆ, Irene ᑲᑐᖅᑲᐅᔪᖓ. ᐃᒡᓗᓕᖕᒥᐅᑕᓕᒫᑦᑎᐊᖅ ᐊᖄᑦᑎᐊᑐᐊᑦᑎᐊᖅ ᑕᐃᓐᓇᑐᐊᖅ ᐃᖅᑲᐅᒪᒋᔭᒃᑯ ᓇᒡᓕᒋᕙᒋᑦ ᑕᐃᒪᓗ. ᑕᐃᒪ ᐃᒡᓗᓕᖕᒧᑦ ᑕᒡᕙᐅᕗᑎᕈᒪᓪᓗᖓ ᐊᕐᓇᕐᕕᒐ ᐊᒻᒪ Matt, ᐊᖑᒐᓴᒃᑯᓪᓗ ᐊᒻᒪ Arctic Bay-ᒧᑦ ᐊᕐᓇᕐᕕᒐ, Arctic Bay-ᒥᐅᑦ ᑕᐃᒃᑯᐊ ᐃᓚᒐᓚᒃᑲ. ᐊᒻᒪ ᑕᒃᐸᐅᖓ ᐱᒧᓇ ᓇᑦᑎᓕᖕᒥᐅᓄᑦ, ᑕᓗᕐᔪᐊᓂ ᑕᐃᒃᑯᐊ ᑐᔪᕐᒥᕝᕕᒋᓚᐅᖅᓯᒪᔭᒃᑲ ᑕᒡᕙᐅᕗᑎᑦᑎᐊᕐᓗᒋᑦ. ᐊᒻᒪ ᐳᐃᒍᓕᖅᑕᕋᓗᐊᕋ ᖃᒪᓂᖅ ᑕᒡᕙᐅᕗᑎᕆᕙᕋ. ᑕᐃᒪᖃᐃ. ᐆ, Roland ᑐᖏᓕᖕᒧᔪᖓ. ᑕᒡᕙᐅᕗᑎᑦ. ᐄ, ᔪᐊᓂ ᕿᖓᔭᐅᒐᒪ, ᓇᐅᔮᕐᒥᐅᑕᐅᔪᖓ ᑕᒡᕙᓂ. ᑕᒡᕙᐅᕗᑎᕈᒪᔪᖓ ᓯᕗᓪᓕᖅᐹᕐᒧᑦ ᐸᓂᓐᓄᑦ ᑲᖏᖅᖠᓂᕐᒦᑦᑐᒧᑦ, ᐸᓂᑯᓗᒐ, I miss you. ᐊᒻᒪᓗᑦᑕᐅᖅ ᑕᐃᒃᑯᐊ ᖃᐅᔨᒪᕈᓘᔭᖅᑐᖅ ᑕᐃᑲᓂ ᑲᖏᖅᖠᓂᕐᒥᓪᓗ, ᓴᓂᕋᔭᖕᒥᓪᓗ, ᐃᒡᓗᓕᖕᒥᓪᓗ. ᓇᓂᓕᒫᖅ, ᑕᒡᕙᐅᕗᑎᖅᐸᒃᑲ. Thank you. ᐅᕙᖓ ᐊᑐᐊᖑᔪᖓ. ᖃᐅᔨᒪᔭᐅᔪᖓ ᐃᒡᓗᓕᖕᒥᐅᓂᑦ. ᑕ ᐊᒃᑲᒃᑯᒃᑲ ᑕᒡᕙᐅᕗᑎᖅᑕᒃᑲ, ᐊᒃᑲᑯᓗᒃᑯᒃᑲ, ᐊᒻᒪ ᐊᑦᔭᑯᓗᒃᑯᒃᑲ ᑕᒡᕙᐅᕗᑎᖅᖢᒋᑦ. ᑕᒪᕐᒥᑦᑎᐊᖅ ᐃᓚᓕᒫᒃᑲ ᑕᐃᒃᑯᐊ ᐃᒡᓗᓕᖕᒦᑦᑐᑦ ᑕᒡᕙᐅᕗᑎᖅᑕᒃᑲ, ᐊᔾᔨᕈᓗᓐᓂᒃ ᑕᑯᔪᒫᕐᓂᐊᕐᓂᖅᐸᑕ. ᐊᑦᔭᑯᓗᒃᑯᒃᑲᓗ ᑕᒪᕐᒥᑦᑎᐊᖅ ᐃᓪᓗᒃᑯᒃᑲ ᐊᖑᑕᕋᑎᒃᑯᒃᑲ ᓇᔭᑯᓗᓗᒃᑖᑦᑎᐊᒃᑲ ᑕᒪᕐᒥᑦᑎᐊᖅ ᑕᒡᕙᐅᕗᑎᖅᑕᒃᑲ ᒫᓐᓇ ᓯᓚᑦᑎᐊᕙᒻᒪᕆᐊᓘᖕᒪᑦ ᓂᑦᑕᙱᐅᔭᕋᓗᐊᖅᖢᓂ. ᓯᓚᑦᑎᐊᕙᓪᓛᓘᖕᒪᑦ ᐅᖃᐅᓯᒃᑕᒥᓪᓗ ᓇᓗᕈᔪᐊᓗᒃᖢᖓ. ᑕᐃᒪᑦᑕᐅᖅ ᑕᒃᕙᐅᖓ ᐊᕐᕕᓕᒡᔪᐊᓕᐊᖅᓯᒪᔪᐊᓘᓕᕐᒥᔪᖅ ᒫᓐᓇ. ᑖᑦᓱᒪᓗ ᐊᔾᔨᓕᐅᕆᔨᒃᑯᓗ ᐃᓚᓗᒃᑖᑦᑎᐊᖏᑦ ᑕᒡᕙᐅᕗᑏᖅᖢᒋᑦ ᑭᓇᐅᒐᓗᐊᕐᓗᓂᒃᑭᐊᕈᑦ. ᐸᒃᑯ ᐃᓚᓗᒃᑖᖏᑦ ᑕᒡᕙᐅᕗᑏᖅᑕᒃᑲ ᑕᒪᕐᒥᒃ. ᑕᐃᒃᑯᐊᓗ ᔪᐊᔅ ᖁᓚᐅᒃᑯᑦ ᑕᒪᕐᒥᑦᑎᐊᒻᒪᕆᒃ ᑕᒡᕙᐅᕗᑏᖅᖢᒋᑦ, ᐊᑦᓴᒐᓗ ᑕᐃᓐᓇ ᓂᖏᐅᖅᐳᑦ ᑕᒡᕙᐅᕗᑏᕐᒥᔭᕋᑦᑕᐅᖅ. ᑕᒪᕐᒥᑦᑎᐊᖅ ᐃᒡᓗᓕᖕᒥᐅᑦ ᑕᒡᕙᐅᕗᑏᖅᑕᒃᑲ ᖃᐅᔨᒪᑦᑎᐊᕐᒪᑕ ᐅᕙᓐᓂᒃ ᐊᑐᐊᖑᔪᖓ. ᖃᐅᔨᒪᔭᐅᑦᑎᐊᕋᒪ ᑕᐅᒃᑯᓂᖓᓗᒃᑖ ᐃᒡᓗᓕᖕᒥᐅᑕᐅᓗᒃᑖᑦᑎᐊᓂᒃ. ᑕᐅᓇᓂ ᓄᑕᕋᐅᓚᐅᖅᓯᒪᒐᒪ ᓲᖃᐃᒻᒪ ᖃᐅᔨᒪᔭᐅᕗᖓ. ᑕᒃᐸᒃᑲ ᑕᒡᕙᒐᓗ ᐃᓄᕈᔪᐊᓗᐃᑦ ᑕᒡᕙᐅᕗᑎᕈᔪᒃᑐᐃᓐᓇᐅᖅᑰᖅᑐᑦ ᐅᑯᐊ. ᖁᔭᓐᓇᒦᒻᒪᕆᐊᓗᒃ ᐅᖃᕈᓐᓇᖅᑎᑕᐅᒐᒪ ᐊᒻᒪᓗ ᑖᒃᑯᐊᑯᓗᒃ ᓇᔭᑯᓗᒐᓗ ᐊᒻᒪ ᐸᒃᑯ ᑕᒡᕙᐅᕗᑎᕐᒥᔮᒃᑲ ᑕᐅᑐᒃᑲᓗᐊᖅᖢᒋᑦ ᐊᔾᔨᓃᑦ ᑕᑯᔪᒫᕐᒪᑎᒃ ᖁᓚᕐᓇᙱᒻᒪᑦ. ᑕᐃᒫᒃᑲᓗᐊᖅᑰᓕᖅᑐᖓ, ᑕᒡᕙᐅᕗᓯ ᐃᒡᓗᓕᖕᒥᐅᑦ ᓱᒍ ᑕᒪᑦᓯ. ᐅᕙᖓ Annie Curley ᑲᖏᖅᖠᓂᕐᒥ ᑕᒪᐅᖓ ᑕᑯᔭᖅᑐᖅᓱᒪ. ᑕᒡᕙ ᐊᕙᖁᑎᐊᓗᒐ. Say hi. ᐊᒻᒪ ᒫᑕᒃᑯ ᑕᒡᕙᐅᕗᑏᖅᖢᒋᑦ. And then Naomi, early happy birthday. ᐊᒻᒪ ᐊᓈᓇᖕᓂ ᑕᐱᐊᓕᖕᒥ ᐊᑎᓕᒃᑖ ᓇᒡᓕᒋᕙᓯ and ᐋᐸᖕᒥ ᐊᑎᓗᒃᑖ and ᓇᓱᒃ ᐃᒡᓗᓕᖕᒥᐅᑕᓗᒃᑖ ᑕᒡᕙᐅᕗᑏᖅᐸᒃᑲ. ᑕᐃᒪ. Shannon-ᖑᔪᖓ Reipax-ᒥᐅᑕᐅᔪᖓ. ᕼᐊᓘᕈᒪᑏᓐᓇᖅᑐᖓ ᐃᒡᓗᓕᖕᒥᐅᑕᒧᑦ and Harbridge-ᒥᐅᑕᒧᑦ. ᑕᐃᒪᖃᐃ. ᑕᐃᒪᒪ. ᑕᒡᕙᐅᕗᑏᖅᐳᖓ ᐊᓈᓇᒃᑯᒃᑲᓄᑦ ᐊᒻᒪ ᐃᒡᓗᓕᖕᒥᐅᑕᐃᑦ ᑕᒡᕙᐅᕗᑏᖅᐸᒃᑲ, ᐊᖓᔪᙴᖅ ᑕᒡᕙᐅᕗᑏᖅᐸᒋᑦ, ᑕᒡᕙ ᒪᓕᑭᖁᑎᒐ ᑕᑯᒃᓴᐅᔪᒃᓴᐅᔪᖅ, ᐊᒻᒪ ᐊᖓᔪᒐ ᐊᕐᕕᓕᒡᔪᐊᕐᒥ ᑕᒡᕙᐅᕗᑏᖅᐸᓯ ᑕᒪᑦᓯᑦᑎᐊᖅ ᐃᓚᒃᑲ ᑕᐅᑐᒃᑐᐃᑦ ᑕᒡᕙᐅᕗᑏᖅᐸᒃᑲ. ᐅᕙᖓ ᓗᐃᓴ ᐅᑕᒃ, ᓇᐅᔮᓂ. ᑕᐃᒪ. ᑕᒡᕙᐅᕗᑏᕈᒪᕕᓪᓕ? ᐄ, ᑕᒡᕙᐅᕗᑏᕈᒪᑦᑎᐊᖅᑐᖓ ᐃᓚᒃᑲ ᑕᐃᒪ ᐃᒡᓗᓕᖕᒥ ᐊᒥᓱᐊᓘᒻᒪᑕ. ᐃᒡᓗᓕᖕᒥᐅᓗᒃᑖᕐᓚᐅᖅᑰᖅᑐᑦ. ᐊᒻᒪ ᐊᓈᓇᒐ ᓴᓇᕋᔭᖕᒦᖅᑰᒻᒪᑦ ᑕᐃᒪ ᐱᓗᐊᖅᑐᒥ ᑕᒡᕙᐅᕗᑏᖅᖢᒍ. ᐊᒻᒪ ᓂᖓᐅᒃᑯᒃᑲ ᐋᓕᐊᒃᑯᒃ ᑭᓇᒃᑯᓪᓗᑭᐊᖅ. ᑕᐃᒪᑐᐊᖅ ᑕᐃᒃᑯᐊ ᕼᐋᑭᒋᐊᖅᑐᖅᑐᐊᓘᖅᑐᑦ ᑕᒡᕙᐅᕗᑏᖅᖢᒋᑦ. ᑕᐃᒃᑯᐊ ᖃᐅᔨᒪᔪᐃᑦ ᐅᕙᓐᓂᒃ ᑕᒡᕙᐅᕗᑏᑦᑎᐊᖅᑕᒃᑲ ᓲᕐᓗ ᐃᒡᓗᓕᖕᒥ ᐊᒥᓱᕈᓘᔭᕐᓂᒃ ᐃᓚᖃᕋᒪ ᑕᐅᓄᖓᓗ ᒥᑦᓯᒪᑕᓕᒃᑯᑦ, Arctic Bay-ᑯᑦ ᑕᐅᓇᓂ ᐊᕐᕕᓕᒡᔪᐊᖅ ᓇᒧᓗᒃᑖᖅ ᐃᓚᖃᕋᒪ ᑕᐃᒃᑯᐊᓗ ᐅᕙᓐᓂᒃ ᖃᐅᔨᒪᔪᐃᑦ ᑕᑯᓂᐊᖅᑐᐃᑦ ᑕᒪᕐᒥᑦᑎᐊᖅ ᑕᒡᕙᐅᕗᑏᖅᖢᒋᑦ. ᑭᓯᐊᓂ ᐊᑯᓂᕈᓗᒃ ᓄᖅᑲᖓᓚᐅᖅᓯᒪᒐᒪ ᑕᒪᑐᒥᖓ, ᑕᑯᒃᓴᐅᒐᔪᒍᓐᓃᓚᐅᕋᒪ ᒫᓐᓇ ᑕᒪᒃᑯᐊ ᐱᓕᕆᐊᕆᕙᓚᐅᖅᑕᒃᑲ ᐃᓱᒪᒋᕙᓪᓕᐊᓕᖅᖢᒋᑦ ᐊᒻᒪᓗ ᐃᑲᔪᕈᒪᓂᕋ ᓴᓇᙱᓚᐅᖅᖢᖓ ᓴᙱᓂᖅᓴᐅᓕᖅᖢᓂ ᐃᓄᖕᓄᑦ, ᑕᒪᓐᓇ ᓇᐅᒃᑯᓕᒫᖅᑲᐃ ᐊᒃᓱᕉᑎᒌᓐᓇᕐᓂᐊᕋᒃᑭᑦ ᐃᓄᓗᒃᑖᑦ ᑕᒡᕙᐅᕗᑏᑦᑎᐊᖅᑕᒃᑲ ᑕᒪᕐᒥᒃ ᓄᓇᕗᑦ ᐃᓗᐊᓃᑦᑐᓕᒫᑦ. ᑕᐃᒃᑯᐊᓗ ᓯᓚᑖᓂ ᑯᐸᐃᖕᒥᐅᑦ ᑭᑐᓗᒃᑖᑦ ᖃᐅᔨᒪᔪᑦ ᑕᒡᕙᐅᕗᑏᖅᖢᒋᑦ. ᑕᐃᒪᑲᓚᐅ. ᖁᔭᓐᓇᒦᒃ. ᖁᔭᓐᓇᒦᒃ. ᑖᒃᑯᐊᓕ ᓇᐅᔮᕐᒥᐅᑦ ᑕᒡᕙᐅᕗᑏᖃᑦᑕᑲᐃᓐᓇᖅᐳᑦ. ᒫᓐᓇᓕ ᑲᖏᖅᖠᓂᕐᒥᐅᑦ Merry Christmas-ᐃᓚᖃᑦᑕᓕᕐᒥᑎᓪᓗᒋᑦ ᑕᑯᒃᓴᐅᑎᖔᓕᕐᒥᔭᕗᑦ. ᑐᙵᓱᒃᑎᓚᐅᕐᓚᕗᑦ ᑲᖏᖅᖠᓂᕐᒥᐅᑦ Merry Christmas-ᐃᓚᑎᓪᓗᒋᑦ. Merry Christmas-ᒍᐊᖅᑐᖓ to all my relatives, Baker Lake-ᒥ, Gjoa Haven-ᒥ, my uncle ᐃᓕᓰᑦᑐᒃᑯᑦ, and ᑕᐃᒃᑯᐊ ᖃᐅᔨᒪᓗᒃᑖᖅᑕᒃᑲ. And to all my friends, ᑕᐃᒃᑯᐊ ᖃᐅᔨᒪᔭᒃᑲ. ᑕᐃᒪ. I'd like to wish Merry Christmas to everyone in Rankin, especially my family, from all of us. Mercer, from Margaret and Stephen, Stephanie and Tara. I want to wish a Merry Christmas to Sue and Sam and the kids in Coral and all the people that I know in Coral. Merry Christmas to Rachel and her family, Mary and her family, all my family in Rankin Inlet, all my friends. ᐊᒻᒪ, no, Merry Christmas to everybody. I want to wish Merry Christmas to all the great people I know all over the NWT, and Rod and Lynn Taylor and their kids in Yellowknife, and especially to the wonderful people in Rankin Inlet. Merry Christmas, and I hope you get all your wishes. Okay, Merry Christmas-ᑯᕙᔪᖓ ᐃᓚᒃᑲᓐᓂ ᐃᒡᓗᓕᖕᒧᑦ. Harry ᐃᔭᕋᖅ Arctic Bay-ᒦᓕᕐᓂᖅᐸ. ᓄᑕᕋᒃᑲ ᐊᕐᕕᐊᓃᑦᑐᓂ ᑕᐃᑲᓃᓛᙱᑦᑐᒃᓴᐅᒐᒪ. Merry Christmas and Happy New Year-ᖅᐸᒃᑲ. And ᐃᓕᓐᓂᐊᖃᑎᒌᖃᑦᑕᓚᐅᖅᑕᒃᑲ ᐃᖃᓗᖕᓂ back in '83, Charlie ᑕᐅᑐᐊᕐᔪᒃ, Marty ᑯᓗᒍᖅᑐᖅ, ᓘᔾᔪ ᒪᒃᑭᒃ, ᑕᐃᒃᑯᐊ ᐅᕙᒻᓂᒃ ᖃᐅᔨᒪᔪᓕᒫᑦ, Merry Christmas-ᑐᐃᓐᓇᓕᖅᐸᒃᑲ. Merry Christmas-ᒍᒪᔪᖓ ᑲᖏᖅᖠᓂᕐᒨᖃᑎᒻᓄᑦ, ᐱᓗᐊᖅᖢᒍ ᓴᑭᒃᑯᒃᑲ, ᓴᑭᐊᒃᑲ, ᐊᒻᒪ ᐊᐃᒃᑲ. ᐅᐃᒐᓗ Bill Taddy, ᓄᑕᕋᒃᑲ Crystal, Marnie, ᐊᒻᒪ Curtis, ᐃᕐᓇᕋ ᐱᓗᐊᖅᖢᒍ Curtis. Merry Christmas ᐊᕐᕕᐊᕐᒥᐅᑕᓗᒃᑖᕐᓄᑦ, ᐊᓈᓇᒐ ᐊᓕᑲᒻᒥᐊᕋᖅ ᑯᓂᒃᐸᕋ, ᐊᓂᒃᑲᓗ Leonard, George, John, Billy, Stephen, David, Harry, ᐊᖓᓗᒃᑖᒃᑲ, ᓯᐅᓪᓗᒃ, Terrence King, Crystal King, ᐊᒻᒪ ᐃᓐᓂ ᑯᑦᑎ ᑐᓵᓐᓂᖅᐸᑦ, birthday-ᕈᒫᒻᒫᓕᕐᒪᑦ, happy birthday-ᒫᖅᐸᑦ, 20-ᐅᓕᖅᐸᑦ, Patsy-ᑯ and King ᐃᕐᓂᖓ. Merry Christmas, Patsy and King, Simona and George, Donnie, Pamela and Roxanne. ᑎᑭᕋᕐᔪᐊᕐᒧᑦ ᓄᑲᒻᓄᑦ Elizabeth Voisey, ᐊᒻᒪ ᐊᐃᑯᓗᒐ ᓄᑕᕋᖏᑦ, ᐱᓗᐊᖅᑐᒍ ᐸᓂᒐᔮᒃ and ᐊᑐᐊᕌᕐᔪᒃ. Baker Lake-ᒧᑦ, Ruth ᓯᑎᓐᓈᖅ, ᑕᐃᒃᑯᐊᓗ ᐊᓈᓇᒪ ᐊᖓᓐᓈᖓ ᓯᑎᓐᓈᑯᓗᒃᑖᑦ. Beverly ᓇᒥ, wherever you are, Beverly ᐊᖓᖓᐃ, Merry Christmas from ᐅᓕᕝᕙᖅ and the family. And Coral Harbour-ᒧᑦ Jenny ᐃᑦᑐᖅ, ᐅᐃᖓᓗ ᓄᑕᕋᖏᑦ ᐱᓗᐊᖅᖢᒍ ᐊᓕᑲᒻᒥᐊᕋᖅ Merry Christmas-ᐸᕋ ᓴᓪᓕᕐᒥᐅᑕᑯᓗᒃ. And ᑕᐃᒃᑯᐊ ᐃᓕᓐᓂᐊᖃᑎᓚᐅᒃᑲ ᐊᑲᐃᑦᓱᕼᐋᒦᑦᑕᓚᐅᖅᑐᑦ, Merry Christmas-ᖢᒋᑦ, ᐊᒻᒪ ᑐᒃᓯᐊᕐᕕᖕᒥ ᐃᑲᔪᖅᑎᓗᒃᑖᑦ Merry Christmas-ᓕᖅᐸᒃᑲ. ᖁᕕᐊᓱᒡᕕᖕᒥ ᖁᕕᐊᓱᖕᓂᐊᖅᐳᓯ, ᐊᒻᒪᓗ ᐊᕗᖓ ᐳᕕᕐᓂᖅᑐᕐᒧᑦ, ᑭᖑᕚ band Matthews-ᑯᑦ ᑐᓵᓐᓂᖅᐸᑕ Merry Christmas-ᐸᒃᑲ, and ᐳᐃᒍᓕᕋᒪ. Merry Christmas to ᓯᒡᔭᕆᐊᖅ from Curtis Taddy. ᑕᐃᒃᑯᐊ POV band ᖃᓗᖅᖢᒍ Merry Christmas-ᐸᒃᑲ and ᐱᓗᐊᖅᖢᒍ ᑲᖏᖅᖠᓂᕐᒥᐅᖃᑎᒃᑲ Merry Christmas Rankin Inlet. ᖃᒪᓂᑦᑐᐊᕐᒧᑦ Merry Christmas-ᓚᒍᐊᖅᖢᖓ, ᓴᑭᒃᑯᒃᑲ, ᐊᒻᒪ ᓄᑕᖅᑲᒃᑲ Michelle, Gabby, Jasper, Gloria, Robbie Joe, Nathania, and the baby, Richard. And Merry Christmas to everyone that I know and knows me, and all the staff of Northern in Kuwait. ᑕᐃᒪ. ᓯᕗᓪᓕᕐᒥ Merry Christmas-ᑯᒪᔪᖓ ᐋᐱᐊ ᐊᒻᒪ Elizabeth ᑕᐃᒃᑯᐊ course-ᖃᑎᒋᓚᐅᖅᑕᒃᑲ ᑕᒫᓂ ᐃᖃᓗᖕᓂ, ᐃᖃᓗᖕᒥᐅᑕᐅᔪᑦ. ᐊᒻᒪ ᓴᓂᑭᓗᐊᕐᒥ Sarah C. Salak ᐊᒻᒪ ᐱᖃᑖ ᐳᐃᒍᐊᓪᓛᓗᒃ. Merry Christmas and Happy New Year. ᐊᒻᒪ ᖃᒪᓂᑦᑐᐊᕐᒧᓗ ᐊᓂᒐ Merry Christmas ᓄᑕᕋᑎᓪᓗ and Elizabeth ᓇᒡᓕᒋᕙᑉᓯ. ᐊᒥᓱᕈᓘᖓᑕ ᐃᓚᕈᓘᔭᖅᐳᖅ. ᐃᒡᓗᓕᖕᒥᓗ ᖃᐅᔨᒪᔭᒃᑲ ᑕᐃᒃᑯᐊ. My mom-ᒥᓪᓗ ᖃᐅᔨᒪᔪᖅ. Merry Christmas and Happy New Year. ᐃᕿᔾᔪᑎᒃᑯᓪᓗ. Now, ᐊᒥᓱᕈᓘᖕᒪᑕ ᓇᓗ ᐳᐃᒍᐊᓪᓛᒃ ᐃᖅᑲᓪᓛᓗᒃ. Merry Christmas-ᒍᐊᖅᑐᖓ, ᐃᓚᒃᑲᓄᑦ ᐊᕐᕕᐊᓃᑦᑐᓂ ᑕᒪᕐᒥᒃ, all my sisters and brothers. ᐅᑯᐊᓈ ᑯᑦᑐᓈᓛᒃ, ᐅᑕᒐᓈ happy birthday-ᖅᐸᒋᐊᖅᐸᕋ December 23-ᒥ birthday-ᕈᒫᕐᒪᑦ. ᐅᑕᒐᓈ happy birthday. ᓄᑲᐃ got your letter yesterday. Thanks. ᐊᒻᒪ Coral Harbour-ᒧᑦ, Sheila ᐳᓪᓚᒃᑯᑦ ᑕᒪᕐᒥᒃ, Jenny ᐃᑦᑐᖅ, ᖃᐅᔨᒪᔪᓕᒫᑦ Coral Harbour-ᒥᐅᑕᑦ. ᐅᕙᒻᓂᒃ ᖃᐅᔨᒪᔪᑦ ᑕᒪᕐᒥᒃ Merry Christmas-ᓕᖅᐸᒃᑲ. ᐊᒻᒪ Bernadette ᑕᑐᐃᓂᖅ hello-ᑦᓯᐊᒥᐊᖅᐸᒋᑦ, Merry Christmas-ᒧᐊᖅᖢᑎᒃ you and your family. ᑕᐃᒪᒥᐊᖅ. I want to wish Merry Christmas to my friend Diane Ungma in Arviat and to the David and Dorothy Aglukark, all our friends in Arviat, and wish Merry Christmas to Margaret Samgusak and her family here in Rankin, and to Margaret Susangnak in Repulse Bay, to Elizabeth Huckabee and family in Baker Lake, to Vera Pudnak and her family in Baker Lake, to all our friends in the Keewatin, to Spike Adams and his family in Kuujjuaq, Quebec, from Joachim and Paniga. And to all of our friends in the Keewatin, a very Merry Christmas, and may God bless you and your family with peace and love and happiness and good health, prosperity in 1996. Merry Christmas-ᓚᒐᒪ ᐅᕙᖓ ᐋᓂ ᐊᖓᔪᖅᑳᖏᓐᓄᑦ. ᐃᓛ ᐊᖓᔪᖅᑳᖏᑦ ᑕᐃᒃᑯᐊ ᑭᙵᕐᓃᑦᑐᑦ ᑕᒪᕐᒥᒃ ᑭᙵᕐᒥᐅᑕᓗᑦᑖᓗ. ᑖᒥ ᓱᕇᓴᒃᖢᖓ ᖁᓕᒡᔪᐊᕐᒥ, ᐊᖅᓱᖅᑐᐊᕐᒥᐅᓗ ᓯᒥᐅᓂ ᓴᒻᒧᖅ, ᐊᒻᒪ ᐊᖅᓱᖅᑐᐊᕐᒥᐅᑕᓗᑦᑖᖅ. ᐊᒻᒪ ᑕᐃᒃᑯᐊ ABC-ᒥ ᑕᐅᑐᒃᑐᑦ. Merry Christmas. Merry Christmas-ᒍᒪᒐᒪᑦᑕᐅᖅ ᐊᖓᔪᖅᑳᒃᑲ ᑭᙵᕐᓂᒃ, ᑖᒥᓗ, my son, Merry Christmas. ᐊᒻᒪᓗ ᑕᐃᓐᓇ ᐊᓂᒐ ᐃᖃᓗᓐᓃᑦᑐᖅ ᑐᑭᖅᑭ, Merry Christmas, ᐃᓚᒃᑲᓗ ᑐᓵᔪᖅ ᓇᒥᓕᒫᖅ ᑕᕝᕙᐅᕗᑏᖅᓱᓗ Merry Christmas-ᐸᒃᑲ. ᓂᑭᐅᓪᓗ ᐃᓚᖏᑦ Merry Christmas-ᖃᓲᑎᑦᓱᒋᑦ. I'd like to say Merry Christmas to Baker Lake, Mary, Lucy, and Winnie, and to Yellowknife, Lena, Hughes, Gila, Bob, and RJ, and to Pond Inlet, Jacob Arok and his wife and his kids, and everybody who knows me in Pond. And Broughton Island, Eunice and Ian, Merry Christmas. And Arctic Bay, and here in Rankin. And in Igloolik, my uncle Kane Kaksak and his wife, and Tim. Merry Christmas-ᒍᒪᔪᖓ ᑭᙵᕐᓄᑦ, ᐃᓚᓕᒫᒃᑲᓄᑦ, ᐊᓈᓇᒃᑯᒃᑲ ᐱᓗᐊᖅᓱᒋᑦ, ᓇᔮᐱᐊᐱᒐᓗ, ᐊᑯᓗᒃ, ᓄᑲᓕᒫᒃᑲᓗ, ᐊᒻᒪᑦᑕᐅᖅ ᒪᐅᖓ, ᐊᐃᑉᐹᐱᒐᓄᓪᓗ, Denise, ᓇᕐᓂᐊᐱᒐᓗ, Merry Christmas, Happy New Year, and ᑕᐃᒪᖃᐃ. Hi. I'd just like to say Merry Christmas to all my new friends here in Rankin Inlet. On behalf of Kasavrk Co-op staff and the board of directors, we'd like to wish everybody a Merry Christmas. Merry Christmas, everybody. ᖁᕕᐊᓱᒋᓪᓗᓂ. ᐅᕙᖓ Levi Curley. Merry Christmas-ᒍᒪᔪᖓ. ᐊᕐᕕᐊᓂ ᐃᓚᒃᑲᓂ, Joshua-ᒃᑯᑦ, his family, ᓄᑕᕋᖏᑦ. ᐱᓗᐊᖅᑐᒥᒃ ᓄᑲᖅᖠᖅᐹᖅ ᐊᓯᓇ ᑯᓂᒃᖢᒍ. ᐊᒻᒪ James ᑕᕐᕋᓕᒃ, his family, Merry Christmas-ᐸᒃᑲ. Baker Lake-ᒧᑦ, Alexander ᐊᓗᒃ. ᐊᒻᒪ ᑭᓇᐃᓛᓐᓇ, Bill Kaslak and your family. ᐊᒻᒪ K. Cape Dorset-ᒧᑦ ᐃᓚᒃᑲ ᕿᓕᒃᐸᓕᒃᑯᑦ ᑕᒪᕐᒥᒃ Merry Christmas. ᐊᒻᒪ Tony. ᐊᒻᒪ ᓯᓂᕋᐃ Howe Beach-ᒧᑦ ᐃᓚᒃᑲ, the Curleys. Howe Beach-ᒥᑦ Merry Christmas-ᖅᐸᒃᑲ. ᐊᒻᒪ ᐸᓐᓂᖅᑑᒧᑦ ᐃᓚᒃᑲ ᐊᑖᑕᒧᑦ ᐃᓚᖏᑦ Merry Christmas-ᖅᐸᒃᑲ. ᐊᒻᒪ ᐳᐃᒍᕋᒪ one more ᐊᕐᕕᐊᒥᐅᑕᒥᒃ, Eric ᑭᒍᓯᐅ, ᑕᐃᓐᓇ Merry Christmas-ᖅᐸᕋ ᐊᖏᔪᒥ, ᐊᒻᒪ your family, ᐊᒻᒪ Scotty Sam-ᒃᑯᑦ ᑕᒪᕐᒥᒃ ᐃᓚᒌᑦ Merry Christmas-ᖅᐸᒃᑲ. ᐊᒻᒪ ᐃᒻᒥᐅᑉ ᐊᕐᓈᓛᒃᑯᑦ Merry Christmas, Merry Christmas. ᐊᒻᒪ Peter Sam-ᒃᑯᑦ Merry Christmas and your family. ᑕᐅᑐᒃᑐᓚᒃᑲ ᐅᕙᓐᓂᒃ ᑎᒃᑕᖅᑭᔪᖅ. ᑲᖏᖅᖠᓂᕐᒥᐅᑦ Merry Christmas-ᐃᓚᑲᐃᓐᓇᖅᐳᑦ. ᒫᓐᓇᓕ ᑖᒃᑯᐊ ᑕᑯᒃᓴᐅᔪᒃᓴᓕᐊᕆᓯᒪᔪᑦ ᓈᔭᕇᕐᒥᔪᑦ ᖁᔭᓐᓇᒦᖔᓯ ᑕᕝᕘᓇ ᑕᑯᕋᓐᓈᑲᐃᓐᓇᖅᑐᓯ. ᑕᐃᒪᓗ ᖁᕕᐊᓱᒡᕕᖕᒥ ᔩᓱᓯᐅᑉ ᐃᓅᕕᐊ ᐃᓱᒪᒋᓗᒍ ᖁᕕᐊᓱᖃᑕᐅᖁᓇᕐᓂᐊᕋᓗᐊᕆᕗᖅ ᐃᓕᔅᓯᓐᓄᑦ ᓇᒥᑐᐃᓐᓇᖅ ᓄᓇᓕᓐᓂ ᖁᕕᐊᓱᖃᑕᐅᖃᑦᑕᕐᓂᐊᕆᕗᒍᑦ. ᐅᖃᖅᑎᐅᒐᑲᐃᓐᓇᕐᒥᔪᖓ ᐅᓕᐱᒃ ᐊᓄᕕᐊ ᐱᒃᓱᓯ. ᑕᕝᕙᐅᕗᓯ.